ꓞꓳ ꓤ ꓐꓯˍ ꓟ ꓠꓬ ꓟꓲ ꓠꓯ ꓕꓲ ꓗꓪ ꓒꓴ ꓮ ꓡꓲ ꓘꓶ ꓙꓳˍ ꓥ ꓟꓲ ꓠꓲꓹ ꓟ ꓟꓽ ꓚꓵꓹ ꓡꓰ꓿ ꓪꓽ ꓤ ꓮ ꓟꓬꓽ ꓣꓳ ꓙꓳˍ ꓥ ꓟꓲ ꓣꓳ ꓔꓯ ꓠꓲꓹ ꓟ ꓠꓯꓸ ꓘꓴꓽ ꓗꓪ ꓐꓰ ꓗꓹ ꓞꓲꓼ ꓝꓲ ꓟꓽ ꓐ ꓡ꓿ ꓒꓴ ꓫꓵꓻ ꓙꓳˍ ꓟ ꓙꓵꓽ ꓪ ꓙꓳˍ ꓟ ꓮ ꓡꓲ ꓫꓵꓽ ꓫꓬꓼ ꓪ ꓙꓳˍ ꓥ ꓟꓲ ꓢꓲ ꓒꓽ ꓬꓰ-ꓢꓴ ꓔꓯ ꓟꓽ ꓟꓳꓻ ꓡꓰ ꓕ ꓑꓳꓸ ꓠꓬ ꓣꓳ ꓠꓲꓹ ꓟ ꓠꓬ ꓔꓽ ꓪꓴꓽ ꓖꓴ ꓟꓽ ꓙꓳ꓾ ꓣꓳ ꓠꓲꓹ ꓟ ꓪꓰꓽ ꓡꓰ ꓖꓴ ꓟꓽ ꓙꓳ꓿ ꓕꓲ ꓕꓲ ꓠꓽ ꓟ ꓠꓬ ꓣꓳ ꓮ-ꓑꓲ-ꓩ-ꓠꓲ ꓐꓰ ꓐꓯˍ ꓟ ꓢꓲ ꓒꓽ ꓦꓬꓼ ꓠꓬꓲ ꓥ ꓡꓳ꓿ ꓞꓳ ꓫꓵꓽ ꓤ ꓢꓲ ꓒꓽ ꓬꓰ-ꓢꓴ ꓔꓯ ꓐꓶꓽ ꓞꓳ ꓪ ꓔꓲ ꓢ ꓣꓳ ꓢꓷꓸ ꓠꓲꓹ ꓢ ꓣꓳ ꓡ ꓢꓲ ꓠꓬꓲ ꓟꓳꓻ ꓡ ꓟ ꓑꓮꓲ ꓣꓳ ꓬꓰ ꓔꓬ ꓡꓳ꓿ ꓮ-ꓑꓲ-ꓩ-ꓠꓲ ꓐꓯˍ ꓟ ꓬꓲ ꓬꓰ ꓢꓲ ꓠꓬ ꓟꓳꓸ ꓖꓶˍ ꓟ ꓒꓬꓱ ꓖꓶˍ ꓟ ꓢꓲ ꓒꓽ ꓬꓰ-ꓢꓴ ꓠꓬ ꓪꓴ-ꓢ ꓥꓳ ꓐꓯˍ ꓟ ꓔꓯ ꓢꓷꓸ ꓡꓰ ꓝꓲˍ ꓟ ꓕꓲ ꓚꓱꓹ ꓥ ꓡꓳ꓿ ꓖꓳ ꓡꓱ ꓠꓬꓲ ꓣꓳ ꓠ ꓠꓹ ꓪ ꓟ ꓢꓲꓽ ꓛꓬ ꓕꓳ ꓶ ꓗꓪ ꓥ ꓟꓲ ꓢꓷꓸ ꓠꓲꓹ ꓜꓳ ꓒ ꓢ ꓣꓳ ꓪ ꓔꓲ ꓢ ꓣꓳ ꓟ ꓠꓬ ꓢꓲ ꓒꓽ ꓬꓰ-ꓢꓴ ꓔꓯ ꓡ ꓠꓹ ꓟ ꓗꓴ ꓤ ꓔꓯ ꓡꓳꓸ ꓠꓬꓲ ꓢꓲ ꓠꓬꓲ ꓡ ꓡꓳ꓿ ꓬꓲ ꓪꓽ ꓠꓬ ꓟꓵꓽ ꓡꓳꓸ ꓢꓴ ꓟꓲ ꓡꓳꓸ ꓢꓴ ꓟꓴꓽ ꓗꓪ ꓗꓴ ꓤ ꓡꓳꓸ ꓗꓴꓸ ꓢꓴ ꓢꓷꓸ ꓠꓲꓹ ꓜꓳ ꓒ ꓥ ꓡꓳ꓿ ꓬꓲ ꓪꓽ ꓢꓷꓸ ꓔ ꓟ ꓢꓷꓸ ꓠꓲꓹ ꓗꓪ ꓐꓰ ꓪ ꓔꓲ ꓕꓯꓽ ꓢꓲ ꓗꓪ ꓪ ꓔꓲ ꓕꓲ ꓣꓳ ꓦꓵꓻ ꓡꓺꓳ ꓐꓰ ꓐꓯˍ ꓟ ꓬꓲ ꓪꓽ ꓢꓷꓸ ꓡꓳ꓿ ꓖꓳ ꓡꓱ ꓠꓬꓲ ꓬꓲ ꓪꓽ ꓜꓴꓻ ꓠꓬ ꓗꓴ ꓤ ꓖꓳ ꓟ ꓗꓸ ꓠꓯꓸ ꓖꓼ ꓡ ꓡꓳ꓿ ꓕꓱ ꓡꓱ ꓐꓰ ꓙꓱ-ꓣꓴ-ꓢ-ꓡꓱ ꓐꓱ-ꓡꓱ-ꓦꓱ ꓗꓪ ꓪ ꓔꓲ ꓖꓳ ꓕꓲ ꓣꓳ ꓐꓴ ꓠꓬ ꓢꓲ ꓒꓽ ꓬꓰ-ꓢꓴ ꓔꓯ ꓦꓰ-ꓣꓳ ꓪ ꓔꓲ ꓙꓬ ꓗꓪ ꓙꓰ ꓢꓲ ꓠꓬꓲ ꓧꓪ ꓙꓰˍ ꓡꓳ꓿ ꓦꓰ-ꓣꓳ ꓪ ꓔꓲ ꓡꓰ ꓜꓳ ꓛꓳꓽ ꓡꓰ ꓢꓲ ꓠꓬꓲ ꓤ ꓠꓱ ꓤ ꓪ ꓔꓲ ꓕꓱ ꓟ ꓠꓬ ꓮ ꓡꓲ ꓗꓪ ꓔꓬ ꓡ ꓥꓪ ꓡꓰ ꓟꓽ ꓢꓷꓸ ꓐꓰ ꓐꓯˍ ꓡꓳ꓿ ꓬꓲ ꓪꓽ ꓠꓬ ꓪ ꓔꓲ ꓖꓳ ꓟ ꓠꓲꓹ ꓟ ꓟꓽ ꓔꓱꓹ ꓜꓳꓽ ꓟ ꓬꓲ ꓪꓽ ꓢꓷꓸ ꓟ ꓑꓶꓸ ꓓꓴ ꓘꓳ ꓫꓱꓽ ꓙꓰ ꓢꓲ ꓠꓬꓲ ꓗꓸ ꓠꓯꓸ ꓗꓴ ꓤ ꓗꓸ ꓠꓯꓸ ꓖꓼ ꓙꓳ꓿ ꓗꓴ ꓤ ꓖꓳ ꓟ ꓠꓬ ꓢꓲ ꓒꓽ ꓬꓰ-ꓢꓴ ꓔꓬ ꓔꓶꓸ ꓬꓲ ꓕꓯꓽ ꓢꓲ ꓗꓪ ꓕꓱ ꓡꓱ ꓐꓰ ꓠꓽ ꓓꓻˍ ꓡꓳ꓿ ꓬꓲ ꓪꓽ ꓠꓬ ꓢꓲ ꓒꓽ ꓬꓰ-ꓢꓴ ꓔꓯ ꓒꓬꓱꓽ ꓔꓳꓹ ꓟꓬ ꓔꓳꓹ ꓪ ꓟꓴ ꓡꓰꓳ꓿ ꓖꓳ ꓡꓱ ꓠꓬꓲ ꓣꓳ ꓬꓲ ꓚꓱꓹ ꓕꓱ ꓟ ꓔꓯ ꓡꓳꓸ ꓠꓬꓲˍ ꓕꓯ ꓣꓳ ꓔꓯ ꓬꓲ ꓪꓴꓸ ꓕꓲ ꓫꓵꓽ ꓓꓰꓽ ꓤ ꓝꓲˍ ꓟ ꓠꓬ ꓪ ꓔꓲ ꓢ ꓣꓳ ꓥ ꓠꓬ ꓢꓷꓸ ꓠꓲꓹ ꓜꓳ ꓒ ꓢ ꓣꓳ ꓟ ꓠꓬ ꓬꓲ ꓪꓽ ꓢꓷꓸ ꓔ ꓟ ꓢꓷꓸ ꓠꓲꓹ ꓠꓬ ꓪꓴ-ꓢ ꓔꓬ ꓗꓪ ꓙꓰ ꓝꓲˍ ꓡꓳ꓿ ꓪꓴ-ꓢ ꓔꓯ ꓧꓪꓸ ꓡꓳ ꓐꓯˍ ꓟ ꓣꓳ ꓔꓯ ꓢꓷꓸ ꓡꓰ ꓝꓲˍ ꓡꓳ꓿ ꓣꓳ ꓤꓲ ꓗꓪ ꓥ ꓟꓲ ꓣꓳ ꓢꓷꓸ ꓟ ꓢꓷꓸ ꓠꓲꓹ ꓣꓳ ꓬꓰ ꓗꓪ ꓟ ꓗꓴꓸ ꓫꓵꓽ ꓮꓽ ꓙꓵ ꓠꓬ ꓢꓲ ꓒꓽ ꓬꓰ-ꓢꓴ ꓔꓬ ꓗꓪ ꓧꓳꓽ ꓞꓲ ꓬꓰ ꓫꓵꓽ ꓟꓬꓱꓽ ꓥ ꓡ ꓐꓯˍ ꓟ ꓓꓵꓽ ꓙꓽ ꓠꓬꓲ ꓡꓯ꓿ ꓠꓴ ꓠꓬ ꓟꓴꓽ ꓖꓪꓽ ꓖꓪ ꓢꓴ ꓥ ꓠꓬ ꓟꓴꓽ ꓖꓪꓽ ꓖꓪ ꓟ ꓗꓪ ꓐꓰ ꓪꓴ-ꓢ ꓔꓯ ꓧꓪ ꓠꓹ ꓟ꓾ ꓠꓴ ꓠꓬ ꓠꓯ ꓞꓲꓼ ꓟꓸ ꓟ ꓥ ꓠꓬ ꓠꓯ ꓞꓲꓼ ꓟꓸ ꓗꓪ ꓐꓰ ꓪꓴ-ꓢ ꓔꓯ ꓧꓪ ꓠꓹ ꓟ꓾ ꓠꓴ ꓠꓬ ꓐꓱ ꓬꓰ ꓙꓽ ꓢꓴ ꓥ ꓠꓬ ꓐꓱ ꓬꓰ ꓙꓽ ꓟ ꓗꓪ ꓐꓰ ꓪꓴ-ꓢ ꓔꓯ ꓟꓳꓻ ꓠꓹ ꓟ ꓫꓬꓼ ꓕꓱ ꓠꓹ ꓟ ꓠꓬ ꓣꓳ ꓮꓽ ꓙꓵ ꓢꓴ ꓐꓱ ꓶ ꓥ ꓡꓳ꓿ ꓢꓲꓽ ꓫꓬ ꓕꓳ ꓶ ꓗꓪ ꓪ ꓔꓲ ꓢ ꓣꓳ ꓟ ꓠꓬ ꓬꓲ ꓪꓽ ꓢꓷꓸˍ ꓟ ꓢꓷꓸ ꓠꓲꓹ ꓗꓪ ꓐꓰ ꓪꓴ-ꓢ ꓔꓯ ꓟꓳꓻ ꓡꓰˍ ꓡꓳ꓿ ꓣꓳ ꓥ ꓟꓲ ꓣꓳ ꓢꓷꓸˍ ꓟ ꓢꓷꓸ ꓠꓲꓹ ꓣꓳ ꓗꓳꓸˍ ꓟ ꓗꓳꓸ ꓠꓲꓹ ꓮꓽ ꓙꓵ ꓠꓬ ꓪꓴ-ꓢ ꓔꓯ ꓟꓳꓸ ꓙꓲ ꓝꓲˍ ꓟ ꓪꓴ-ꓢ ꓔꓯ ꓟꓳꓸ ꓠꓲꓹ ꓟ ꓛꓲ ꓔꓴ ꓝꓲˍ ꓟ ꓕꓲ ꓫꓵꓽ ꓒꓵꓽ ꓡ ꓠꓹ ꓟ ꓐꓱ ꓶ ꓣꓳ ꓬꓳꓸ ꓚꓰꓼˍ ꓡꓳ꓿ ꓕꓱ ꓡꓱ ꓐꓰ ꓣꓳ ꓢꓷꓸˍ ꓟ ꓢꓷꓸ ꓠꓲꓹ ꓗꓪ ꓐꓰ ꓢꓲ ꓒꓽ ꓬꓰ-ꓢꓴ ꓔꓯ ꓧꓪ ꓠꓹ ꓟ ꓙꓲ ꓔꓬ ꓕꓯ ꓕꓲ ꓗꓹ ꓕꓲ ꓘꓴ ꓗꓪ ꓠꓬ ꓢꓲ ꓒꓽ ꓬꓰ-ꓢꓴ ꓒꓲꓼ ꓬꓲꓼ ꓗꓪ ꓡꓳ ꓟꓶꓽ ꓬꓲꓼ ꓗꓪ ꓡꓳ꓿ ꓮ ꓡꓲꓳ ꓐꓯ ꓠꓬ ꓢꓷꓸ ꓠꓲꓹ ꓙꓳ ꓒ ꓢ ꓣꓳ ꓠꓬ ꓬꓲ ꓪꓽ ꓟꓳꓻ ꓔ ꓟ ꓗꓴ ꓤ ꓗꓸ ꓠꓯꓸ ꓖꓼ ꓙꓰˍ ꓕꓯ ꓕꓲ ꓘꓴ ꓗꓪ ꓠꓬ ꓗꓴ ꓤ ꓖꓳ ꓟ ꓒꓲꓼ ꓬꓳ꓿ ꓕꓯ ꓟ ꓡꓰ ꓐꓰ ꓣꓳ ꓤꓲ ꓗꓪ ꓥ ꓟꓲ ꓕꓲ ꓗꓹ ꓕꓲ ꓧꓪ ꓢꓲ ꓒꓽ ꓬꓰ-ꓢꓴ ꓔꓯ ꓧꓪ ꓙꓰˍ ꓕꓯ ꓣꓳ ꓢꓷꓸ ꓟ ꓢꓷꓸ ꓠꓲꓹ ꓗꓪ ꓐꓰ ꓢꓲ ꓒꓽ ꓬꓰ-ꓢꓴ ꓔꓯ ꓧꓪ ꓙꓰˍ ꓕꓯ ꓧꓪ ꓟꓽ ꓟꓶ ꓧꓪ ꓢꓲ ꓧꓪ ꓒꓲꓼ ꓬꓰ ꓫꓵꓽ ꓦꓬꓼ ꓠꓬꓲˍ ꓟꓲ ꓙꓳ ꓗꓪ ꓡꓳ꓿ ꓖꓳ ꓡꓱ ꓐꓯ ꓥ ꓟꓲ ꓢꓷꓸ ꓠꓲꓹ ꓙꓳ ꓒ ꓢ ꓣꓳ ꓡꓰ ꓐꓰ ꓠꓲꓹ ꓟ ꓟꓽ ꓙꓬ ꓙꓬ ꓠꓲꓹ ꓟ ꓟꓽ ꓢꓸ ꓢꓸ ꓐꓰ ꓡꓯꓼ ꓫꓵ ꓧꓪ ꓙꓰ ꓠꓬ ꓢꓲ ꓒꓽ ꓬꓰ-ꓢꓴ ꓔꓯ ꓧꓪ ꓟꓳˍ ꓥꓳ꓿ ꓕꓱ ꓟ ꓠꓬ ꓣꓳ ꓐꓱ ꓶ ꓥ ꓡꓳ꓿ ꓣꓳ ꓐꓱ ꓶ ꓔꓯ ꓢꓳ ꓔꓴ ꓥ ꓡꓳ꓿ ꓬꓲꓼ ꓤ ꓠꓬꓲ ꓤ ꓐꓴꓳ꓾ ꓢꓷꓸ ꓠꓲꓹ ꓙꓳ ꓒ ꓢ ꓣꓳ ꓠꓬ ꓬꓲ ꓪꓽ ꓢꓷꓸ ꓠꓲꓹ ꓗꓪ ꓐꓰ ꓪꓴ-ꓢ ꓔꓯ ꓧꓪꓸ ꓡꓳ꓿ ꓬꓲ ꓪꓽ ꓤꓲ ꓗꓪ ꓬꓲ ꓪꓽ ꓠꓬ ꓒꓴ ꓫꓵ ꓙꓳˍ ꓥ ꓟꓲ ꓢꓲ ꓒꓽ ꓬꓰ-ꓢꓴ ꓔꓯ ꓟꓽ ꓟꓳꓻ ꓡꓰ ꓔ ꓑꓳꓸ ꓠꓬ ꓬꓲ ꓪꓽ ꓤꓲ ꓠꓬ ꓟꓽ ꓐꓲ ꓜꓲ꓿ ꓬꓲꓼ ꓤ ꓠꓬꓲ ꓤ ꓐꓴꓳ꓾ ꓣꓳ ꓤꓲ ꓗꓪ ꓣꓳ ꓢꓷꓸ ꓟ ꓢꓷꓸ ꓠꓲꓹ ꓬꓰˍ ꓟ ꓬꓲꓻ ꓫꓵ ꓮꓽ ꓙꓵ ꓔꓯ ꓪꓴ-ꓢ ꓔꓯ ꓟꓳꓻ ꓐ ꓡ ꓠꓹ ꓟ ꓐꓱ ꓶ ꓝꓮꓲ ꓢꓲ ꓒꓽ ꓬꓰ-ꓢꓴ ꓠꓬ ꓚꓵ ꓚꓵ ꓔꓬ ꓡꓳ꓿ ꓣꓳ ꓠꓲꓹ ꓟ ꓠꓯꓸ ꓘꓴꓽ ꓗꓪ ꓔꓬ ꓡꓳ ꓐꓯˍ ꓟ ꓔꓯ ꓙꓱ ꓢꓲ ꓠꓬꓲ ꓢꓲ ꓒꓽ ꓔꓯ ꓮ ꓕꓯˍ ꓟꓲ ꓟꓬ ꓢꓲꓽ ꓠꓯꓸ ꓗꓪ ꓠꓲꓹ ꓟ ꓠꓯꓸ ꓘꓪ ꓗꓷ ꓔ ꓢꓲ ꓠꓬꓲ ꓞꓳ ꓫꓱꓽ ꓬꓰ ꓥꓳ ꓐꓯ ꓠꓬ ꓣꓳ ꓠꓬ ꓒꓴ ꓫꓵ ꓮꓽ ꓟꓬꓹ ꓟꓽ ꓙꓳ ꓥ ꓟꓲ ꓣꓳ ꓠꓲꓹ ꓟ ꓠꓯꓸ ꓗꓪ ꓠꓬ ꓢꓲ ꓡꓲ ꓡꓰ ꓐꓰ ꓗꓹ ꓞꓲ ꓔꓬ ꓐ ꓡ ꓥꓳ꓿ ꓘꓵꓽ ꓢꓲ ꓟ ꓣꓳ ꓛꓰ ꓠꓴ ꓪꓽ ꓮꓽ ꓙꓵ ꓒꓯꓹ ꓟꓶ ꓝꓲ ꓢ ꓟꓳ꓿